ꓮꓽ ꓫꓵ ꓢꓶ ꓧꓪ ꓧꓪ ꓠꓬꓲ ꓠꓬꓲ ꓢꓲ ꓫꓬ ꓕꓳ ꓱ ꓠꓽ ꓟ ꓢꓲ ꓠꓬ ꓟ-ꓘꓳ ꓕꓳ ꓶ 9 ꓕꓱ 14 ꓝꓲ ꓗꓪ ꓐꓰ 29 ꓝꓲ ꓗꓪ ꓛꓲ ꓵ ꓥꓳ꓿ ꓛꓳ ꓒꓰꓹ ꓐꓴ ꓔꓬ ꓗꓪ ꓬꓲ ꓪꓽ ꓛꓲ ꓡ ꓠꓬ ꓬꓲ ꓪꓽ ꓚꓳ ꓡꓳ ꓗꓪ ꓞꓳ ꓜꓳ ꓞꓳ ꓟꓰꓼ ꓔꓬ ꓢꓲ ꓙꓵꓽ ꓗ ꓟꓸ ꓒ ꓐꓴ ꓕꓲ ꓐꓱ ꓠꓬ ꓛꓳ ꓒꓰꓹ ꓐꓴ ꓐꓰ ꓧꓳꓹ ꓡꓰ ꓘꓳ ꓔꓬ ꓟ ꓔꓯ ꓟꓳꓻ ꓡꓳ꓿ ꓞꓳ ꓜꓳ ꓮꓽ ꓙꓵ ꓬꓰ-ꓢꓴ ꓔꓯ ꓟꓳꓻ ꓖꓶ ꓟꓶ ꓕꓯ ꓮꓽ ꓘꓶꓸ ꓓꓳꓽ ꓙꓽ ꓟꓶ ꓡꓰ ꓠꓬꓲ ꓔꓴ ꓙꓰ ꓢꓲ ꓬꓲ ꓔꓯ ꓒꓴꓽ ꓗ ꓬꓰ ꓡꓳ꓿ ꓬꓰ-ꓢꓴ ꓡꓰ ꓬꓲ ꓪꓽ ꓔꓯ ꓠꓴ ꓪꓽ ꓠꓬ ꓬꓲ ꓪꓽ ꓐꓰ ꓮꓸ ꓫꓵ ꓧꓳꓹ ꓡꓰ ꓘꓳ ꓔꓬ ꓡ ꓐꓰ ꓠꓽ ꓠꓬꓲ ꓡꓳ꓿ ꓞꓳ ꓜꓳ ꓗꓳ ꓡꓳ ꓗꓪ ꓟ ꓕꓲ ꓣꓳ ꓡꓰ ꓬꓲ ꓔꓯ ꓒꓳꓹ ꓖꓶ ꓢꓲ ꓟꓸ ꓒꓽꓳ ꓥꓪ ꓮ ꓐꓲ ꓔꓯ ꓟꓶ ꓠꓲꓽ ꓕꓲ ꓟ ꓔꓯ ꓠꓬꓲ ꓠꓴ ꓔꓬ ꓗꓪ ꓧꓳꓽ ꓡꓳ꓿ ꓬꓲ ꓮ ꓕꓯ ꓚꓵꓹ ꓡ ꓠꓬ ꓗꓳ ꓕꓯ ꓶꓻ ꓐꓱꓽ ꓡꓰ ꓢꓲ ꓟꓶ ꓶꓻ ꓩꓴꓸ ꓟꓲ ꓓꓳ ꓡ ꓢꓲ ꓠꓬꓲ ꓢꓲ ꓛꓲ ꓶꓻ ꓠꓬꓲ ꓐꓰ ꓗꓹ ꓢꓲ ꓗꓳ ꓓꓱꓽ ꓟꓲ ꓗꓳ ꓡꓬ ꓡꓳ꓿ ꓠꓴ ꓛꓳꓽ ꓒꓰꓹ ꓐꓴ ꓔꓯ ꓠꓲꓽ ꓕꓱ ꓟ ꓗꓽ ꓓꓳ ꓙ ꓡꓰ ꓐꓯ ꓖꓶ ꓟꓲ ꓬꓲ ꓪꓽ ꓠꓬ ꓗꓽ ꓓꓳ ꓗꓷ ꓟꓽ ꓐ ꓡ ꓐꓯ ꓡꓳ꓿ ꓬꓰ-ꓢꓴ ꓡꓰ ꓒꓳꓹ ꓖꓶ ꓢꓲ ꓙꓵꓻ ꓠꓲꓹ ꓟꓽ ꓙꓳ ꓟ ꓕꓲ ꓜꓶ ꓢꓴ ꓐꓴ ꓥꓪ ꓠꓬ ꓠꓴ ꓪꓽ ꓐꓰ ꓮ ꓡꓲ ꓟꓶ ꓛꓲ ꓔꓬ ꓠꓯꓹ ꓡ꓿ ꓠꓴ ꓪꓽ ꓔꓯ ꓮ ꓡꓲ ꓟꓶ ꓛꓲ ꓜꓲ ꓗꓷ ꓠꓯꓹ ꓡ꓿ ꓬꓲ ꓔꓯ ꓥꓪ ꓔꓬ ꓗꓪ ꓧꓳꓽ ꓔꓯ ꓡꓰ ꓐꓰ ꓖꓶ ꓡꓳ꓿ ꓬꓲ ꓪꓽ ꓡꓰ ꓬꓲ ꓔꓯ ꓧꓳꓽ ꓔꓯ ꓡ ꓠꓬ ꓬꓰ-ꓢꓴ ꓔꓯ ꓟꓳꓻ ꓗꓷ ꓟꓶ ꓕꓯ ꓤ ꓖꓴ ꓡꓰ ꓤ ꓔꓯ ꓠꓲꓽ ꓚꓵ ꓚꓵ ꓡ ꓢꓲ ꓟꓲ ꓛꓰ ꓗꓪ ꓓꓳ ꓡꓰ ꓢꓲ ꓠꓬꓲ ꓟꓶ ꓶꓻ ꓩꓴ ꓓꓳ ꓠꓬꓲ ꓒꓳꓹ ꓡꓳ ꓒꓳꓹ ꓡꓳ ꓗꓷ ꓡꓰꓳ꓿ ꓬꓰ-ꓢꓴ ꓡꓰ ꓬꓲ ꓐꓹ ꓐ ꓔꓯ ꓬꓲ ꓕꓱ ꓡꓱ ꓗꓹ ꓟ ꓮ ꓡꓲ ꓟꓶ ꓛꓲ ꓥ ꓡ ꓐꓰ ꓠꓽ ꓠꓬꓹ ꓕꓯ ꓤ ꓠꓱ ꓤ ꓕꓯ ꓡꓰ ꓥꓳ꓿ ꓠꓲꓽ ꓠꓬ ꓬꓲ ꓔꓯ ꓫꓵꓻ ꓝꓲ ꓠꓹ ꓟ ꓮꓸ ꓔꓳꓸ ꓗꓪ ꓟꓲ ꓬꓲ ꓙꓰ ꓗꓪ ꓟꓲ ꓮꓽ ꓟꓬꓹ ꓧꓪ ꓡꓱꓸ ꓓꓳ ꓡꓰ ꓝꓲꓳ꓿ ꓠꓴ ꓐ ꓡ ꓠꓬ ꓥꓪ ꓠꓴꓽ ꓔꓯ ꓫꓱꓸ ꓤ ꓢꓲ ꓬꓲꓼ ꓙ ꓡꓰ ꓐꓯ ꓡꓳ꓿ ꓬꓰ-ꓢꓴ ꓡꓰ ꓬꓲ ꓔꓯ ꓠꓴ ꓮꓸ ꓫꓵ ꓪꓴꓸ ꓠꓬꓲ ꓐ ꓡ ꓠꓬ ꓐꓯ ꓡ꓿ ꓙꓵꓻ ꓠꓲꓹ ꓙꓳ ꓢꓴ ꓐꓱ ꓶ ꓠꓬ ꓮꓸ ꓫꓵ ꓟꓲ ꓐ ꓡ ꓥꓳ ꓐꓯ ꓡꓳ꓿ ꓞꓼ ꓐꓰ ꓤ ꓠꓱ ꓬꓲ ꓐꓹ ꓐ ꓠꓬ ꓥꓪ ꓙꓵꓻ ꓡꓳ꓿ ꓥꓪ ꓙꓵꓻ ꓟꓽ ꓡꓳꓼ ꓟ ꓗꓪ ꓠꓴ ꓬꓲꓼ ꓙ ꓡꓰ ꓐꓰ ꓐꓯ ꓡꓳ꓿ ꓞꓳ ꓜꓳ ꓠꓲꓹ ꓞ ꓜꓲꓼ ꓡ ꓟ ꓔꓯ ꓬꓰ-ꓢꓴ ꓟꓳꓻ ꓖꓶ ꓠꓬ ꓬꓲ ꓡꓰ ꓠꓲꓽ ꓔꓯ ꓕꓼ ꓢꓲ ꓟꓴ ꓐꓳ ꓠꓲꓹꓳ꓿ ꓠꓴ ꓔꓯ ꓥꓪ ꓕꓴ ꓪꓽ ꓖꓶ ꓠꓬꓲ ꓬꓲ ꓗꓪ ꓐꓰ ꓓꓳ ꓡꓯ ꓕꓱ ꓡꓱ ꓗꓳꓸ ꓑꓳꓸ ꓬꓲ ꓔꓯ ꓝꓮꓲ ꓕꓽ ꓓꓴ ꓡꓰ ꓐꓯ ꓖꓶ ꓡꓳ꓿ ꓠꓲꓽ ꓠꓬ ꓘꓴ ꓓꓳ ꓡ ꓢꓲ ꓬꓲ ꓔꓯ ꓮꓽ ꓘꓶꓸ ꓙꓵꓹ ꓢꓲ ꓠꓬꓲ ꓓꓳ ꓙꓰꓳ꓿ ꓤ ꓖꓴ ꓡꓰ ꓤ ꓠꓬ ꓞꓳ ꓫꓵꓻ ꓡꓰ ꓐꓰ ꓗꓷ ꓡꓰ ꓠꓬ ꓬꓲ ꓪꓽ ꓟꓬꓽ ꓠꓬꓲ ꓕꓲ ꓐꓱ ꓠꓬ ꓬꓲ ꓠꓽ ꓫꓴ ꓐꓯ ꓡꓳ꓿ ꓬꓰ-ꓢꓴ ꓠꓬ ꓬꓲ ꓡꓰ ꓒꓯꓹ ꓡꓰ ꓬꓲ ꓔꓯ ꓖꓳ ꓖꓶ ꓗꓷ ꓠꓬ ꓦꓲ ꓔꓴ ꓡ ꓡꓳ꓿ ꓦꓲ ꓗꓪ ꓬꓰ-ꓢꓴ ꓓꓳ ꓡꓰ ꓠꓬ ꓬꓲ ꓛꓳꓽ ꓒꓰꓹ ꓐꓴ ꓘꓳ ꓫꓱ ꓫꓱ ꓗꓪ ꓐꓰ ꓬꓲ ꓔꓯ ꓮ ꓡꓲ ꓗꓷ ꓡꓰ ꓠꓬꓲ ꓥꓪ ꓠꓴꓽ ꓠꓬ ꓠꓲꓽ ꓗꓽ ꓓꓴ ꓟꓽ ꓐ ꓡ ꓐꓰ ꓠꓽ ꓠꓬꓲˍ ꓡꓳ꓿ ꓬꓰ-ꓢꓴ ꓡꓰ ꓬꓲ ꓪꓽ ꓔꓯ ꓕꓱ ꓡꓱ ꓡꓱ ꓫꓵꓽ ꓠꓽ ꓪꓽ ꓘꓴˍ ꓟ ꓗꓪ ꓐꓰ ꓟꓽ ꓥ ꓠꓬ ꓗꓽ ꓓꓳ ꓗꓷ ꓟꓽ ꓐ ꓡ ꓐꓯ ꓖꓶˍ ꓡꓳ꓿ ꓮ ꓟꓶ ꓣꓳ ꓗ ꓟ ꓠꓬ ꓪꓴ-ꓢ ꓓꓳ ꓫꓱ ꓓꓳ ꓗꓪ ꓐꓰ ꓥ ꓡꓳ꓿